ꓧꓪ ꓧꓪ ꓠꓬꓲ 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 ꓜꓲ ꓫꓬ ꓢꓴ ꓩ-ꓣ-ꓢꓲ ꓜꓰ-ꓪꓲ-ꓬ ꓑꓮꓲ ꓦꓬꓼ ꓠꓬꓲ ꓥ ꓡꓳ꓿ ꓠꓲꓸ ꓐꓯꓼ ꓟꓬꓱꓽ ꓗꓪ ꓙꓲ-ꓢꓲ ꓪꓴ-ꓢ ꓟꓬꓱꓽ ꓬꓲꓻ ꓔꓬ ꓢꓴ ꓐꓴ ꓝꓲ ꓓꓴ ꓟꓬꓱꓽ ꓬꓲꓻ ꓔꓬ ꓢꓴ ꓐꓴ ꓔꓯ ꓡꓴꓸ ꓙ ꓖꓶ ꓔꓬ ꓟ ꓜꓲ ꓫꓬ ꓢꓴ ꓩ-ꓣ-ꓢꓲ ꓜꓰ-ꓪꓲ-ꓬ ꓔꓯ ꓢꓲ-ꓑꓷ ꓗꓪ ꓑ-ꓐ-ꓡꓳ-ꓠ ꓡꓳ ꓒꓱ ꓗꓪ 1506 ꓘꓳꓼ ꓕꓯ ꓦꓵꓻ ꓔ ꓡꓳ꓿ ꓑꓲ ꓔꓲ ꓗꓪ ꓑ-ꓣꓲ ꓡꓳ ꓒꓱ ꓗꓪ ꓢꓷꓸ ꓠꓲꓹ ꓕꓳ ꓶ ꓢꓳ ꓔꓬ ꓕꓯ ꓡꓳ-ꓬꓳ-ꓡ ꓡꓳ ꓒꓱ ꓗꓪ ꓟ ꓜꓲ ꓫꓬ ꓢꓴ ꓲ-ꓠꓬ-ꓢꓲ-ꓪꓴ-ꓢ ꓬꓲ ꓬꓲ ꓪꓴꓸ ꓟ ꓢꓳ ꓤ ꓫꓵꓽ ꓣꓳ ꓘꓴ ꓔꓯ ꓗꓪ ꓟ ꓕꓲ ꓣꓳ ꓥ ꓡꓳ꓿ ꓔꓲ ꓒ ꓙꓵꓽ ꓪ ꓣꓳ ꓖꓶ ꓗꓸ ꓠꓯꓸ ꓡꓲ ꓘꓳꓼ ꓛꓲ ꓡ ꓟ 1541 ꓘꓳꓼ ꓕꓯ ꓩ-ꓣ-ꓢꓲ ꓜꓰ-ꓪꓲ-ꓬ ꓠꓬ ꓲ-ꓓꓲ-ꓬ ꓗꓴꓷꓼ ꓗꓪ ꓪꓴ-ꓢ ꓟꓬꓱꓽ ꓬꓰ ꓢꓴ ꓕꓲ ꓣꓳ ꓐꓯ ꓢꓲ ꓝꓲ ꓩꓴˍ ꓟ ꓟꓶ ꓗꓳ꓿ ꓬꓲꓻ ꓙꓬ ꓡꓲ ꓗꓪ ꓐꓰ ꓦ ꓐ 13 ꓟ ꓗꓪ ꓛꓲ ꓙꓰ ꓗꓷ ꓗꓸ ꓠꓯꓸ ꓑꓳ-ꓔꓴ-ꓗꓷ ꓗꓴꓷꓼ ꓥ ꓟ ꓖꓳ-ꓮ ꓡꓳ ꓒꓱ ꓗꓪ ꓶꓼ ꓓꓳ ꓫꓴꓹ ꓓꓳ ꓔꓯ ꓚ ꓩꓴ ꓔꓴˍ ꓡꓳ꓿ ꓖꓳ ꓗꓪ ꓟ ꓑ ꓫꓬꓼ ꓐꓴ ꓔꓯ ꓥꓶˍ ꓟ ꓐꓰ ꓟꓽ ꓔꓱꓹ ꓟ ꓮꓽ ꓙꓵ ꓗꓪ ꓐꓰ ꓚꓴ ꓙ ꓗꓷꓳ꓿ ꓖꓳ-ꓮ ꓡꓳ ꓒꓱ ꓗꓪ ꓟ ꓐꓳ ꓶ ꓚꓴˍ ꓟ ꓢꓲ ꓒ ꓐꓴ ꓠꓬ ꓬꓲ ꓪꓽ ꓐꓴ ꓚꓳ ꓑꓸ ꓐꓴ ꓔꓯ ꓝꓴꓲ ꓪꓽ ꓒꓵꓽ ꓚꓱꓹ ꓝꓲˍ ꓟ ꓕꓲ ꓧꓪꓹ ꓡꓰ ꓕꓲ ꓧꓪꓹ ꓔꓯ ꓵˍ ꓟ ꓗꓪ ꓬꓲ ꓪꓽ ꓐꓴ ꓣꓳ-ꓢꓲ-ꓡꓲ ꓡꓲ-ꓐꓲ-ꓗ ꓟ ꓬꓲ ꓢꓲꓽ ꓐꓴ ꓔꓯ ꓣꓱꓽ ꓢꓲ ꓵˍ ꓟ ꓠꓬ ꓚꓳ ꓑꓸ ꓐꓴ ꓐꓱ ꓖꓶ ꓙꓲꓽ ꓟꓽ ꓐ ꓡ ꓗꓪ ꓛꓲ ꓒꓵꓽ ꓡ ꓝꓲꓳ꓿ ꓦ ꓐ ꓥꓪꓽ ꓟ ꓗꓳꓸ ꓗꓷ ꓗꓸ ꓠꓯꓸ ꓬꓲ ꓠꓬ ꓥꓪꓸ ꓓꓳꓽˍ ꓟ ꓟꓬꓱꓽ ꓣꓱꓽˍ ꓟ ꓬꓲꓻ ꓙꓬ ꓠꓯ ꓬꓲ ꓬꓲ ꓘꓶꓽ ꓗꓪ ꓟ ꓑ-ꓣ-ꓪ-ꓢ ꓞꓳ ꓫꓴꓽ ꓐꓴ ꓗꓳ ꓡꓳ ꓗꓪ ꓶꓼ ꓓꓳ ꓫꓱꓹ ꓓꓳ ꓔꓯ ꓗꓹ ꓛꓲ ꓛꓲ ꓡꓰ ꓝꓸ ꓟꓸ ꓓꓽ ꓟ ꓪꓴꓸ ꓠꓬꓲ ꓖꓳ ꓗꓪ ꓟ ꓮꓽ ꓟꓬꓹ ꓐꓴ ꓠꓬ ꓖꓳ ꓓꓱ ꓔꓲ ꓟꓶ ꓠꓹ ꓟ ꓐꓱ ꓶ ꓩ-ꓣ-ꓢꓲ ꓜꓰ-ꓪꓲ-ꓬ ꓔꓯ ꓓꓰꓽ ꓡ ꓡꓳ꓿ ꓐ-ꓣ-ꓟ ꓞꓳ ꓫꓴꓽ ꓐꓴ ꓗꓳ ꓡꓳ ꓗꓪ ꓦ ꓐ 12 ꓟ ꓡꓱꓸꓼ ꓶꓼ ꓓꓳ ꓫꓱꓹ ꓓꓳ ꓝꓸ ꓟꓸ ꓖꓶ ꓢꓲ ꓖꓳ ꓗꓪ ꓐꓰ ꓒꓳꓹ ꓡꓶꓸ ꓢꓲ ꓪꓴ-ꓢ ꓔꓯ ꓙꓵꓻ ꓡ ꓢꓴ ꓘꓴ ꓜꓲ ꓞꓳ ꓢꓲ ꓤ ꓕꓲ ꓣꓳˍ ꓡꓰ ꓟꓶˍ ꓟ ꓩ-ꓣ-ꓢꓲ ꓜꓰ-ꓪꓲ-ꓬ ꓠꓬ ꓠꓲꓹ ꓟ ꓟꓽ ꓙ ꓡꓰ ꓡꓰ ꓐꓰ ꓪꓴ-ꓢ ꓟꓵꓽ ꓔꓯ ꓝꓸ ꓢꓲ ꓣꓱꓽ ꓬꓰ ꓙꓰˍ ꓡꓳ꓿ 1549 ꓘꓳꓼ ꓕꓯ ꓩ-ꓣ-ꓢꓲ ꓜꓰ-ꓪꓲ-ꓬ ꓠꓬ ꓙ-ꓑꓯꓸ ꓗꓴꓷꓼ ꓗꓪ ꓙꓰ ꓢꓲ ꓙ-ꓑꓯꓸ ꓗꓴꓷꓼ ꓗꓪ ꓛꓲ ꓬꓰˍ ꓟ ꓬꓲ ꓪꓴꓸ ꓟ ꓪꓴ-ꓢ ꓟꓬꓱꓽ ꓬꓰ ꓢꓴ ꓕꓲ ꓣꓳ ꓒꓵꓽ ꓡ ꓗꓷꓳ꓿ ꓬꓲ ꓠꓬ ꓫꓸ ꓙꓵ ꓜꓲꓽ ꓢꓲ ꓞꓳ ꓫꓸ ꓕꓲ ꓣꓳˍ ꓡꓰ ꓐꓰ ꓔꓬ ꓟ ꓠꓬ ꓙ-ꓑꓯꓸ ꓗꓴꓷꓼ ꓗꓪ ꓟ ꓞꓳ ꓫꓴꓽ ꓐꓴ ꓗꓳ ꓡꓳ ꓗꓪ ꓓꓵꓽ ꓙꓰ ꓟꓽ ꓐ ꓡ ꓟ ꓢꓷꓸ ꓡꓰˍ ꓕꓯ ꓬꓲ ꓠꓬ ꓒꓯꓹ ꓟ ꓶꓻ ꓖꓪꓽ ꓔꓯ ꓖꓪꓽ ꓢꓲ ꓗꓴꓷꓼ ꓖꓳ ꓟ ꓗꓪ ꓟ ꓪꓴꓸ ꓓꓵ ꓣꓱꓽ ꓢꓴ ꓐꓴ ꓙꓲꓽ ꓪ ꓙꓳ ꓢꓴ ꓐꓴ ꓟꓲ ꓕꓯ ꓗꓪ ꓬꓲ ꓚꓲ ꓛꓬ ꓬꓲ ꓑꓳ-ꓓꓴ-ꓖꓲ ꓗꓴꓷꓼ ꓗꓪ ꓟ ꓗꓴꓷꓼ ꓫꓵ ꓕꓲ ꓣꓳ ꓥ ꓟ ꓐꓯ ꓖꓶ ꓗꓷꓳ꓿ ꓖꓳ ꓗꓪ ꓟ ꓙꓲꓽ ꓪ ꓙꓳ ꓢꓴ ꓐꓴ ꓔꓯ ꓡꓯꓼ ꓫꓴ ꓐꓯ ꓢꓲ ꓞꓲ ꓐꓶ ꓓꓽ ꓟ ꓚꓲꓸ ꓖꓶ ꓕꓲ ꓢꓲꓽ ꓫꓵꓽ ꓫꓵ ꓕꓲ ꓢꓲꓽ ꓐꓰ ꓟꓬ ꓢꓲꓽ ꓚꓳꓸ ꓓꓴ ꓕꓲ ꓟ ꓐꓴ ꓔꓯ ꓖꓶ ꓗꓷ ꓗꓸ ꓠꓯꓸ ꓙ-ꓑꓯꓸ ꓗꓴꓷꓼ ꓗꓪ ꓟ ꓞꓳ ꓫꓴꓽ ꓐꓴ ꓔꓯ ꓶꓼ ꓓꓳ ꓫꓱꓹ ꓓꓳ ꓝꓸ ꓟ ꓙꓵꓽ ꓪ ꓪꓴ-ꓢ ꓟꓬꓱꓽ ꓬꓰˍ ꓟ ꓙꓵꓽ ꓪ ꓟꓶ ꓗꓷꓳ꓿ ꓩ-ꓣ-ꓢꓲ ꓜꓰ-ꓪꓲ-ꓬ ꓬꓲ ꓡꓴ ꓟꓳꓽ ꓔ ꓟ ꓠꓬ ꓪꓴ-ꓢ ꓔꓯ ꓟꓽ ꓙꓲ ꓟ ꓞꓳ ꓫꓴꓽ ꓐꓴ ꓗꓳ ꓡꓳ ꓗꓪ ꓙ-ꓑꓯꓸ ꓞꓳ ꓫꓴꓽ ꓐꓴ ꓡꓰ ꓐꓰ ꓠꓲꓹ ꓟ ꓙꓲˍ ꓟ ꓞꓳ ꓫꓴꓽ ꓔꓯ ꓧꓪ ꓟꓳ ꓪ ꓟꓽ ꓓ ꓐꓰ ꓐꓯ ꓗꓷꓳ꓿ ꓬꓲ ꓧꓪꓸ ꓡꓰˍ ꓟ ꓓꓳꓽ ꓠꓬ ꓖꓳ ꓗꓪ ꓟ ꓪꓴꓸ ꓓꓵ ꓣꓱꓽ ꓢꓴ ꓐꓴ ꓔꓯ ꓠꓲꓹ ꓟ ꓟꓽ ꓗꓹ ꓛꓲ ꓗꓷ ꓡꓰ ꓚꓵˍ ꓟ ꓪꓴꓸ ꓠꓬꓲ ꓪꓴ-ꓢ ꓟꓬꓱꓽ ꓣꓱꓽˍ ꓟ ꓗꓪ ꓐꓰ ꓬꓲ ꓔꓯ ꓠꓽ ꓗꓷ ꓝꓲꓳ꓿ ꓖꓳ ꓗꓸ ꓠꓯꓸ ꓬꓲ ꓠꓬ ꓧꓶꓽ ꓟꓬꓱꓽ ꓗꓪ ꓪꓴ-ꓢ ꓟꓸ ꓟꓲ ꓚ ꓟꓸ ꓖꓶ ꓙꓰ ꓠꓹ ꓟ ꓓꓵꓽ ꓙꓽ ꓞꓷꓹ ꓖꓶ ꓢꓲ ꓧꓶꓽ ꓟꓬꓱꓽ ꓔꓯ ꓟꓳꓸ ꓙꓰ ꓗꓷꓳ꓿ ꓖꓳ ꓡꓱ ꓥ ꓟꓲ ꓦ ꓗꓪ ꓒ ꓕꓲ ꓗꓪ ꓟ ꓢꓯꓸ ꓫꓬꓸ ꓗꓪ ꓛꓲ ꓬꓰ ꓕꓯ ꓬꓲ ꓧꓪꓽ ꓗꓴ ꓓꓵꓽ ꓗꓪ ꓠꓻ ꓡꓰ ꓢꓲ ꓖꓳ ꓗꓪ ꓡꓰ 1552 ꓘꓳꓼ ꓕꓯ ꓬꓰ-ꓢꓴ ꓟꓬꓱꓽ ꓔꓯ ꓟꓷꓽ ꓠꓷꓹ ꓗꓪ ꓐꓰ ꓘꓴꓽ ꓗꓷ ꓢꓲ ꓧꓪꓽ ꓗꓴ ꓓꓵꓽ ꓛꓶꓸ ꓡꓰ ꓢꓲ ꓫꓴꓳ꓿ ꓠꓽ ꓠꓹ ꓢꓴ ꓮꓽ ꓙꓵ ꓔꓯ ꓮ ꓘꓶꓻ ꓫꓸ ꓟꓳ꓿